ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ ꓟ ꓐꓱ ꓶ ꓢꓲꓽ ꓫꓬ ꓕꓳ ꓶ ꓞꓲ ꓠꓬ ꓟ-ꓘꓳ ꓕꓳ ꓶ 6 ꓕꓱ 10 ꓝꓲ ꓗꓪ ꓐꓰ 13 ꓝꓲ ꓗꓪ ꓛꓲ ꓥ ꓡꓳ꓿ ꓢꓲꓽ ꓫꓬ ꓕꓳ ꓶ ꓗꓪ ꓬꓰ-ꓢꓴ ꓠꓬ 12 ꓣꓳ ꓔꓯ ꓬꓲ ꓔꓬ ꓗꓪ ꓘꓴ ꓔꓯ ꓡ ꓢꓲ ꓠꓬꓲ ꓠꓬꓲ ꓣꓳ ꓠꓬꓲ ꓣꓳ ꓐꓰ ꓝꓲ ꓩꓴ ꓗꓷ ꓪꓴꓻ ꓔꓴˍ ꓡꓳ꓿ ꓝꓮꓲ ꓟꓽ ꓫꓸ ꓠꓲ ꓔꓯ ꓙꓵꓽ ꓠꓹ ꓟ ꓬꓲ ꓡꓰ ꓬꓲ ꓪꓽ ꓔꓯ ꓚꓱꓹ ꓪ ꓖꓶˍ ꓡꓳ ꓐꓰ ꓐꓯ ꓔ ꓟ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓗꓪ ꓐꓰ ꓣꓳ ꓓꓵꓽ ꓙ ꓠꓬꓲ ꓠꓹ ꓟ ꓠꓬ ꓢꓲ ꓒꓽ ꓬꓰ-ꓢꓴ ꓠꓬ ꓬꓲ ꓞꓲ ꓓꓴ ꓐꓴ ꓔꓯ ꓠꓬꓲ ꓣꓳ ꓠꓬꓲ ꓣꓳ ꓐꓰ ꓝꓲ ꓩꓴˍ ꓟ ꓥ ꓡꓳ꓿ ꓮꓽ ꓫꓵ ꓪꓴꓻ ꓠꓬꓲ ꓕꓱ ꓡꓱ ꓝꓲ ꓩꓴˍ ꓟ ꓥ ꓡ꓿ ꓮ ꓡꓲꓳ ꓐꓯ ꓠꓬ ꓘꓶꓽ ꓫꓵꓽ ꓡꓵ ꓗꓪ ꓟ ꓟꓸ ꓟꓲ ꓚ ꓒ ꓕꓳ ꓶ 4 ꓕꓴ 9 ꓝꓲ ꓗꓪ ꓠꓬꓲ ꓣꓳ ꓠꓬ ꓕꓲ ꓣꓳ ꓢꓷꓸ ꓟꓽ ꓞꓲ ꓝꓲˍ ꓡꓳ ꓐꓰ ꓐꓯ ꓔ ꓟ ꓙꓳˍ ꓡꓳ꓿ ꓟꓬꓱꓽ ꓬꓰˍ ꓟ ꓗꓪ ꓕꓲ ꓣꓳˍ ꓡꓰ ꓬꓰˍ ꓟ ꓕꓲ ꓢꓲ ꓠꓬꓲ ꓣꓳ ꓬꓰˍ ꓠꓬ ꓟꓬꓽ ꓠꓬꓲ ꓬꓰ ꓟꓶˍ ꓟ ꓥꓳ꓿ ꓗꓳ ꓡꓱ ꓥ ꓟꓲ ꓟꓬꓱꓽ ꓬꓰˍ ꓟ ꓕꓲ ꓢꓲ ꓦ ꓕꓲ ꓒꓳꓹ ꓗꓪ ꓕꓲ ꓣꓳ ꓞꓳ ꓕꓲ ꓣꓳ ꓬꓲꓻ ꓚ ꓔꓳꓹ ꓚ ꓟꓶˍ ꓥꓳ꓿ ꓪꓴ-ꓢ ꓟꓬꓱꓽ ꓬꓰˍ ꓟ ꓪꓴ-ꓢ ꓬꓲ ꓛꓱꓼ ꓡꓱꓼ ꓐꓱ ꓗꓪ ꓟꓬꓱꓽ ꓬꓰˍ ꓟ ꓠꓬ ꓤ ꓠꓬꓲ ꓓꓴ ꓮꓽ ꓟꓬꓹ ꓔꓳ ꓙꓳˍ ꓟ ꓥ ꓡꓳ꓿ ꓖꓳ ꓡꓱ ꓥ ꓟꓲ ꓟꓸ ꓟꓲ ꓚ ꓒ ꓕꓳ ꓶ 4 ꓕꓴ 10 ꓝꓲ ꓗꓪ ꓬꓲ ꓪꓽ ꓕꓲ ꓣꓳ ꓡꓱꓸ ꓗꓷ ꓐꓷˍ ꓠꓬ ꓕꓲ ꓣꓳ ꓠꓬ ꓬꓲ ꓛꓳꓽ ꓒꓯꓹ ꓔꓯ ꓗꓳ ꓔꓴ ꓖꓶˍ ꓥꓳ ꓐꓰ ꓐꓯ ꓔ ꓟ ꓟꓲ ꓙꓳˍ ꓡꓳ꓿ ꓝꓮꓲ ꓕꓲ ꓫꓵꓽ ꓠꓬ ꓢꓲ ꓒꓽ ꓬꓰ-ꓢꓴ ꓠꓬ ꓬꓲ ꓛꓳꓽ ꓒꓯꓹ ꓐꓴ ꓔꓯ ꓕꓲ ꓠꓲꓹ ꓕꓲ ꓪꓽ ꓟꓬꓱꓽ ꓬꓰ ꓐ ꓡ ꓠꓹ ꓟ ꓢꓳ ꓣꓴ ꓝꓲ ꓠꓲꓹ ꓫꓵˍ ꓟ ꓪꓴꓸ ꓠꓬꓲ ꓥ ꓡꓳ ꓐꓰ ꓐꓯ ꓔ ꓟ ꓥꓳ꓿ ꓕꓱ ꓟ ꓠꓬ ꓕꓲ ꓣꓳ ꓔꓴ ꓕꓲ ꓣꓳ ꓠꓯꓸ ꓡꓰ ꓬꓲꓼ ꓔꓬ ꓟ ꓗꓪ ꓥꓳꓽ ꓡꓰ ꓓꓴ ꓞꓳ ꓡꓰ ꓓꓴ ꓞꓳ ꓡ ꓟ ꓔꓯ ꓗ ꓕꓸ ꓖꓽ ꓟ ꓡꓰ ꓟꓽ ꓞꓲ ꓕꓲ ꓣꓳ ꓬꓲꓻ ꓟꓽ ꓐ ꓡ ꓟ ꓗꓪ ꓝꓮꓲ ꓕꓲ ꓣꓳ ꓬꓲꓻ ꓐ ꓡ ꓟ ꓥꓳ꓿ ꓗꓴꓸ ꓜꓲ ꓞꓳ ꓟꓬꓱꓽ ꓐꓰ ꓗꓴꓸ ꓜꓲ ꓞꓳ ꓢꓲ ꓠꓬꓲ ꓝꓲ ꓓꓴ ꓐꓴ ꓠꓬ ꓕꓲ ꓣꓳ ꓔꓴ ꓬꓲꓻ ꓗꓷ ꓟ ꓟꓽ ꓙꓳ꓿ ꓕꓱ ꓟ ꓔꓯ ꓮꓽ ꓠꓱ ꓘꓴ ꓜꓲ ꓞꓳ ꓡꓰ ꓞꓳ ꓫꓴ ꓔꓬ ꓗ ꓞꓳ ꓔꓬ ꓟ ꓥ ꓡꓳ꓿ ꓮ ꓟꓶ ꓟ ꓦꓬꓼ ꓠꓬꓲ ꓗꓪ ꓠꓬ ꓢꓲꓽ ꓫꓬ ꓕꓳ ꓶ ꓞꓲ ꓗꓪ ꓐꓯ ꓔ ꓟ ꓶꓼ ꓫ ꓠꓯꓹ ꓟ ꓚ ꓪꓳ ꓡꓳꓹ ꓪꓳ ꓠꓽ ꓟꓬꓹ ꓡꓳ꓿ ꓶꓼ ꓫ ꓢꓴ ꓠꓽ ꓠꓲꓸˍ ꓡꓳ ꓐꓰ ꓐꓯ ꓟ ꓐꓯ ꓘꓶ ꓔꓯ ꓣꓳ ꓢꓲ ꓠꓬꓲ ꓪꓴ-ꓢ ꓟꓬꓱꓽ ꓬꓰˍ ꓟ ꓗꓪ ꓕꓲ ꓣꓳ ꓔꓴ ꓬꓲꓻ ꓠꓹ ꓟ ꓠꓲꓹ ꓡꓶꓽ ꓞꓳ ꓡ ꓟ ꓥ ꓡꓳ꓿ ꓖꓳ ꓡꓱ ꓥ ꓟꓲ ꓪꓴ-ꓢ ꓟꓬꓱꓽ ꓬꓰˍ ꓟ ꓗꓪ ꓟꓽ ꓥ ꓠꓬ ꓣꓳ ꓕꓲ ꓠꓬꓲ ꓡꓰ ꓕꓲ ꓠꓬꓲ ꓣꓱꓽ ꓬꓰ ꓔꓬ ꓟ ꓗꓪ ꓧꓪ ꓡꓰ ꓠꓲꓹ ꓫꓵˍ ꓕꓯ ꓠꓽ ꓢꓲ ꓒꓽ ꓬꓰ-ꓢꓴ ꓡꓰ ꓠꓬꓲ ꓣꓳ ꓠꓬꓲ ꓣꓳ ꓝꓲ ꓩꓴˍ ꓟ ꓬꓲ ꓚꓴ ꓔꓯ ꓣꓱꓽ ꓢꓲ ꓬꓲꓻ ꓠꓽ ꓗꓹ ꓟ ꓥ ꓡꓳ ꓐꓰ ꓢꓲ ꓙꓽ ꓟꓳ ꓙꓽ ꓠꓲꓹ ꓫꓵˍ ꓡꓳ꓿